ꓮꓽ ꓛꓵꓽ ꓢꓶ ꓧꓪ ꓧꓪ ꓣꓳ ꓜꓶꓻ ꓗꓪ ꓠꓬ ꓮ ꓕꓯ ꓥ ꓟꓲ ꓟꓽ ꓫꓸ ꓔ ꓟ ꓡꓰ ꓐꓰ ꓮ ꓕꓯ ꓥ ꓟꓲ ꓟꓽ ꓢ ꓟꓽ ꓥꓳ꓿ ꓖꓳ ꓟ ꓑꓶꓸ ꓓꓴ ꓣꓳ ꓫꓸ ꓓꓴ ꓔꓳꓹ ꓜꓳꓽ ꓔꓬ ꓕꓯ ꓣꓳ ꓦ ꓢꓯꓼ ꓟꓶ ꓠꓹ ꓟ ꓫꓬꓻ ꓫꓬ ꓕꓳ ꓶ ꓝꓲ ꓔꓯ ꓐꓰ ꓟꓽ ꓖꓶ ꓡ ꓥꓳ꓿ ꓠꓬ ꓕꓲ-ꓢ-ꓡꓳ-ꓠꓲ-ꓬ ꓕꓳ ꓶ 3 ꓕꓱ 3 ꓝꓲ ꓗꓪ ꓖꓳ ꓡꓱ ꓥ ꓟꓲ ꓢꓲ ꓒꓽ ꓠꓬ ꓦ ꓡꓱ ꓐꓳˍ ꓟ ꓥ ꓢꓲ ꓠꓴ ꓪꓽ ꓔꓯ ꓕꓶꓻ ꓡꓰ ꓝꓲ ꓢꓲ ꓠꓬꓲ ꓥꓶˍ ꓟ ꓖꓳ ꓕꓲ ꓣꓳ ꓗꓪ ꓐꓰ ꓫꓸ ꓙ ꓥꓳ꓿ ꓟꓴꓽ ꓗꓪ ꓕꓳ ꓶ 5 ꓕꓱ 11 ꓝꓲ ꓗꓪ ꓖꓳ ꓡꓱ ꓥ ꓟꓲ ꓠꓴ ꓠꓯꓸꓼ ꓗꓪ ꓫꓸ ꓒꓬꓱ ꓗꓴ ꓬꓰ ꓢꓴ ꓮꓽ ꓙꓵ ꓔꓯ ꓠꓬ ꓗꓸ ꓛꓲ ꓔꓬ ꓝꓲ꓿ ꓗꓸ ꓛꓲ ꓠꓲꓹ ꓗꓪ ꓐꓰ ꓕꓲ ꓞꓲꓼ ꓡꓱꓸꓼ ꓟꓴꓽ ꓖꓪꓽ ꓖꓪ ꓔꓬ ꓝꓲ ꓢꓲ ꓬꓲ ꓪꓽ ꓔꓯ ꓔ ꓙ꓿ ꓠꓴ ꓟꓬꓱ ꓔꓯ ꓠꓲꓹ ꓠꓴ ꓢꓴ ꓠꓬ ꓠꓴ ꓠꓯꓸꓼ ꓗꓪ ꓗꓸ ꓛꓲˍ ꓟ ꓟꓶ ꓝꓲ꓿ ꓟꓴꓽ ꓗꓪ ꓕꓳ ꓶ 34 ꓕꓱ 19 ꓝꓲ ꓗꓪ ꓚꓵ ꓫꓬꓹ ꓢꓴ ꓐꓱ ꓶ ꓠꓽ ꓘꓶꓽ ꓙꓲˍ ꓟ ꓟꓬꓱꓽˍ ꓡꓳ꓿ ꓖꓳ ꓡꓱ ꓥ ꓟꓲ ꓪꓴ-ꓢ ꓠꓬ ꓫꓸ ꓟ ꓮꓽ ꓙꓵ ꓗꓪ ꓐꓰ ꓬꓲ ꓔꓯ ꓙꓳ ꓓꓳ ꓡ ꓡꓳ꓿ ꓙꓲꓽ ꓗ ꓐꓰ ꓟꓸ ꓕꓳ ꓶ 31 ꓕꓱ 6 ꓝꓲ ꓗꓪ ꓠꓴ ꓪꓽ ꓠꓬ ꓠꓲꓹ ꓪꓴꓽ ꓪꓴꓽ ꓬꓲ ꓬꓲ ꓪꓽ ꓔꓯ ꓕꓽ ꓙꓳ꓿ ꓮ ꓡꓲꓳ ꓐꓰ ꓠꓬ ꓠꓴ ꓪꓽ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓲ ꓢꓲ ꓔ ꓙ ꓡ ꓥꓳ꓿ ꓬꓲ ꓠꓬ ꓠꓴ ꓪꓽ ꓔꓯ ꓟꓽ ꓡꓳ ꓒꓲꓹ ꓐꓰ ꓖꓶˍ ꓡꓳ꓿ ꓬꓲ-ꓢ-ꓬ ꓕꓳ ꓶ 54 ꓕꓱ 17 ꓝꓲ ꓗꓪ ꓠꓴ ꓔꓯ ꓔꓳꓹˍ ꓐꓰ ꓫꓬꓹ ꓟ ꓟꓰꓼ ꓶ ꓮ ꓡꓲ ꓕꓲ ꓫꓵꓽˍ ꓟꓲ ꓠꓴ ꓔꓯ ꓠꓻ ꓡꓰ ꓝꓲ ꓟꓽ ꓐ ꓡ꓿ ꓠꓴ ꓔꓯ ꓓꓰꓽ ꓢꓴ ꓮꓽ ꓙꓵ ꓔꓯ ꓠꓴ ꓒꓳꓹ ꓖꓶ ꓐ ꓡ ꓥꓳ꓿ ꓕꓱ ꓟ ꓠꓬ ꓪꓴ-ꓢ ꓛꓳ ꓑꓸ ꓐꓴ ꓟꓶˍ ꓟ ꓡꓰ ꓪꓽ ꓥꓳ꓿ ꓬꓲ ꓪꓽ ꓠꓬ ꓓꓰꓽ ꓖꓴ ꓟꓽ ꓙꓳ ꓟ ꓟꓳꓸ ꓖꓶ ꓓꓳ ꓡ ꓝꓲˍ ꓥꓳ꓿ ꓕꓱ ꓟ ꓠꓬ ꓪꓴ-ꓢ ꓥꓪ ꓐꓰ ꓘꓶꓽ ꓥꓳ ꓐꓰ ꓐꓯˍ ꓡꓳ꓿ ꓟꓴꓽ ꓗꓪ ꓕꓳ ꓶ 16 ꓕꓱ 8 ꓝꓲ ꓗꓪ ꓥꓪ ꓠꓬ ꓪꓴ-ꓢ ꓔꓯ ꓮ ꓕꓯꓽ ꓟꓲ ꓓꓽ ꓪꓴꓸ ꓛꓬ ꓡꓳ꓿ ꓬꓲ ꓠꓬ ꓥꓪ ꓐꓰ ꓔꓬ ꓠꓬꓲ ꓥꓪ ꓠꓽ ꓟꓽ ꓶꓻ ꓡꓴꓽ ꓡꓰ꓿ ꓡꓳ ꓙꓲ ꓕꓳ ꓶ 14 ꓕꓱ 13 ꓝꓲ ꓗꓪ ꓐꓰ 14 ꓝꓲ ꓗꓪ ꓖꓳ ꓕꓯ ꓟꓳ-ꓫꓲ ꓡꓰ ꓑ ꓫꓬꓼ ꓐꓴ ꓔꓯ ꓕꓽ ꓙꓳ ꓠꓲꓹ ꓪꓴꓽ ꓡꓰ ꓔꓬ ꓠꓬꓲꓸ ꓠꓬꓲ ꓠꓴ ꓪꓽ ꓠꓬ ꓪꓴ-ꓢ ꓡꓰ ꓚꓬꓴ ꓙ ꓡ ꓟ ꓔꓯ ꓟꓳꓻ ꓪ ꓥꓳ꓿ ꓬꓲ ꓚꓬꓲ ꓡ ꓞꓳ ꓔꓯ ꓠꓬ ꓠꓬꓲꓸ ꓠꓬꓲ ꓗꓳꓸ ꓑꓳꓸ ꓠꓴ ꓪꓽ ꓝꓮꓲ ꓟꓽ ꓟꓳꓻ꓿ ꓪꓴ-ꓢ ꓡꓰ ꓠꓴ ꓪꓽ ꓐꓱ ꓡꓶꓽ ꓙ ꓥꓳ꓿ ꓠꓴ ꓪꓽ ꓠꓬ ꓢꓲ ꓡꓲ ꓐꓰ ꓔꓬ ꓛꓬ ꓡꓳ ꓐꓰ ꓗꓷ ꓡꓳ꓿ ꓠꓬꓲ ꓕꓲ-ꓟꓳ-ꓕꓲ-ꓪꓴ ꓕꓳ ꓶ 4 ꓕꓱ 18 ꓝꓲ ꓗꓪ ꓢꓲ ꓒꓽ ꓡꓰ ꓥꓶˍ ꓟ ꓙꓴꓽ ꓬꓲ ꓮꓽ ꓙꓵ ꓗꓪ ꓐꓰ ꓥꓪ ꓔꓯ ꓙꓳ ꓓꓳ ꓡ ꓢꓲ ꓟꓴꓽ ꓗꓪ ꓗꓪ ꓟ ꓬꓲ ꓗꓴꓷꓼ ꓗꓪ ꓥꓪ ꓔꓯ ꓧꓪꓸ ꓧꓪꓸ ꓐꓰ ꓧꓳꓽ ꓛꓲ ꓬꓰˍ ꓥꓳ꓿ ꓠꓬꓲꓸ ꓓꓳꓽ ꓠꓬ ꓔꓲ ꓢꓲ ꓓꓲ ꓑ ꓬꓲ ꓔꓯ ꓟꓽ ꓥꓳ꓿ ꓕꓱ ꓡꓱ ꓒꓬꓱꓼ ꓡ ꓝꓲ ꓠꓽ ꓠꓽ ꓘꓳ ꓣꓴ ꓢ ꓙꓲ ꓔꓯ ꓮꓽ ꓘꓶꓸ ꓫꓸ ꓟꓳ ꓐꓰ ꓡꓴ ꓬꓰ ꓟ ꓫꓬꓹ ꓕꓳ ꓝꓲ ꓗꓪ ꓐꓰ ꓦ ꓢꓯꓼ ꓪꓽ ꓣꓳ ꓓꓴ ꓬꓲ ꓡꓯ꓿ ꓮꓽ ꓙꓵ ꓢꓴ ꓧꓪꓸ ꓧꓪꓸ꓿